ꓬꓰ-ꓢꓴ ꓙꓲ-ꓢꓴ ꓠꓯꓸꓼ ꓗꓪ ꓠꓲꓹ ꓠꓵ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓕꓱ ꓕꓲ ꓫꓵꓽ ꓠꓽ ꓠꓬ ꓢꓲ ꓒꓽ ꓬꓰ-ꓢꓴ ꓢꓯꓸ ꓬꓲꓼ ꓡ ꓗꓷ ꓠꓬ ꓠꓬꓲꓽ ꓫꓵꓽ ꓠꓽ ꓐꓯˍ ꓟ ꓠꓽ ꓦꓬꓼ ꓠꓬꓲ ꓥ ꓡꓳ꓿ ꓕꓱ ꓡꓱ ꓢꓲ ꓒꓽ ꓬꓰ-ꓢꓴ ꓠꓬ ꓫꓬꓻ ꓟ ꓗꓪ ꓐꓰ ꓢꓯꓸ ꓬꓲꓼ ꓡꓺꓳ꓿ ꓮ ꓡꓲ ꓡꓴ ꓬ꓿ ꓬꓳ-ꓦ ཐꓶꓽ 20 ꓕꓱ 19 ꓝꓲꓸˍ ꓐꓰ 31 ꓝꓲꓸ ꓗꓪ ꓝꓲ ꓓꓴ ꓐꓴ ꓠꓬ ꓬꓴ-ꓓ ꓡ ꓞꓳ ꓐꓴ ꓔꓯ ꓙꓳ ꓢꓲ ꓦꓲ ꓘꓴꓽ ꓗꓪ ꓟꓽ ꓪꓳꓹ ꓚꓬꓹ ꓠꓬꓲ ꓔꓬ ꓡꓳ꓿ ꓖꓳ ꓕꓯ ꓢꓲ ꓒꓽ ꓬꓰ-ꓢꓴ ꓠꓬ ꓬꓲ ꓪꓽ ꓗꓳꓹ ꓡꓳ ꓗꓪ ꓦꓰꓼ ꓡ ꓢꓲ ꓠꓴ ꓪꓽ ꓢꓲ ꓡꓲ ꓐꓰ ꓔꓬ ꓐꓰ ꓕꓱ ꓡꓱ ꓐꓯ ꓢꓲ ꓠꓬꓲ ꓬꓲ ꓪꓽ ꓔꓯ ꓟꓳꓸ ꓖꓶˍ ꓡꓳ꓿ ꓢꓲ ꓒꓽ ꓬꓰ-ꓢꓴ ꓠꓬ ꓬꓲ ꓡꓯꓼ ꓒꓯꓹ ꓐꓰ ꓛꓳꓽ ꓐꓬ ꓗꓪ ꓟ ꓠꓻ ꓓꓴ ꓔꓯ ꓬꓲ ꓪꓽ ꓔꓯ ꓟꓳꓸ ꓖꓶˍ ꓡꓳ꓿ ꓬꓲ ꓪꓽ ꓠꓬ ꓮ ꓡꓲꓳ꓿ ꓖꓳ ꓡꓱ ꓢꓲ ꓢꓲ ꓒꓽ ꓬꓰ-ꓢꓴ ꓠꓬ ꓬꓲ ꓪꓽ ꓔꓯ ꓢꓲꓽ ꓫꓬ ꓟ ꓦ ꓢꓯꓼ ꓪꓽ ꓧꓳꓽ ꓖꓶˍ ꓡꓳ ꓐꓰ ꓕꓱ ꓡꓱ ꓐꓯˍ ꓡꓳ꓿ ꓖꓳ ꓡꓱ ꓥ ꓟꓲ ꓢꓲ ꓒꓽ ꓬꓰ-ꓢꓴ ꓕꓱ ꓡꓱ ꓟꓳꓸ ꓖꓶˍ ꓕꓯ ꓔꓲ ꓓꓴ ꓟꓴ ꓟꓬꓱ ꓔ ꓟ ꓕꓳꓼ ꓟ ꓠꓬ ꓟꓽ ꓐ ꓡꓳ꓿ ꓖꓳ ꓕꓯ ꓢꓲ ꓒꓽ ꓬꓰ-ꓢꓴ ꓠꓬ ꓗꓯꓸ ꓠꓬ ꓦꓰꓼ ꓦꓬꓼ ꓡꓳꓹ ꓕꓯ ꓝꓮꓲ ꓕꓲ ꓧꓪ ꓝꓲ ꓓꓴ ꓐꓴ ꓗꓳꓹ ꓡꓳ ꓗꓪ ꓟꓳꓸ ꓖꓶˍ ꓡꓳ꓿ ꓢꓲ ꓒꓽ ꓬꓰ-ꓢꓴ ꓡꓰ ꓬꓲ ꓡꓯꓼ ꓒꓯꓹ ꓐꓰ ꓛꓳꓽ ꓐꓬ ꓗꓪ ꓟ ꓠꓻ ꓓꓴ ꓔꓯ ꓟꓸ ꓖꓶ ꓢꓲ ꓕꓳꓼ ꓟ ꓔꓯ ꓠꓴ ꓟꓽ ꓚ ꓥꓳ ꓐꓯ ꓠꓻ ꓓꓴ ꓔꓯ ꓢꓶ ꓠꓬꓲ ꓡꓯ ꓗꓰꓸ ꓠꓬꓲ ꓡꓯ ꓐꓰ ꓢꓲ ꓒꓽ ꓬꓰ-ꓢꓴ ꓡꓰ ꓕꓱ ꓡꓱ ꓐꓯ ꓠꓬ ꓕꓳꓼ ꓟ ꓠꓬ ꓥꓪ ꓢꓲ ꓒꓽ ꓥꓪ ꓪꓴ-ꓢꓺꓳ ꓐꓰ ꓕꓱ ꓡꓱ ꓐꓯˍ ꓡꓳ꓿ ꓐꓯ ꓟꓴ ꓢꓷꓸˍ ꓟ ꓠꓬ ꓢꓲ ꓒꓽ ꓬꓰ-ꓢꓴ ꓔꓯ ꓙꓲˍ ꓡꓳ꓿ ꓖꓳ ꓟ ꓡꓰ ꓐꓰ ꓕꓲ ꓡꓰ ꓢꓲ ꓒꓽ ꓬꓰ-ꓢꓴ ꓠꓬ ꓟꓽ ꓟꓳꓻ ꓢꓲ ꓙꓲ-ꓢꓴ ꓠꓬ ꓟꓬꓽ ꓠꓬꓲ ꓶꓼ ꓙꓳ ꓫꓱꓹ ꓙꓳˍ ꓡꓳ ꓐꓰ ꓕꓱ ꓡꓱ ꓐꓯˍ ꓡꓳ꓿ ꓝꓲ ꓓꓴ ꓐꓴ ꓠꓬ ꓢꓲ ꓒꓽ ꓬꓰ-ꓢꓴ ꓫꓬꓻ ꓟ ꓗꓪ ꓐꓰ ꓢꓯꓸ ꓬꓲꓼ ꓡ ꓖꓳ ꓟ ꓡꓰ ꓟꓽ ꓝꓲ ꓬꓲ ꓪꓽ ꓗꓳꓹ ꓡꓳ ꓗꓪ ꓕꓱ ꓡꓱ ꓟꓳꓸ ꓖꓶ ꓡ ꓟ ꓪꓴꓸ ꓠꓬꓲ ꓠꓲ ꓬꓲ ꓪꓽ ꓠꓬ ꓮꓽ ꓘꓶꓸ ꓢꓯꓼ ꓪꓽ ꓙꓳ ꓡꓰꓳ꓿ ꓖꓳ ꓡꓱ ꓢꓲ ꓠꓬꓲ ꓢꓲ ꓒꓽ ꓬꓰ-ꓢꓴ ꓢꓯꓸ ꓬꓲꓼ ꓡ ꓟ ꓚꓱꓼ ꓔꓯ ꓕꓲ ꓔꓳꓸ ꓡꓰ ꓕꓲ ꓔꓳꓸ ꓗꓪ ꓬꓲ ꓪꓽ ꓠꓬ ꓟꓸ ꓟꓲ ꓚ ꓗꓷꓳ꓿ ꓖꓳ ꓡꓱ ꓢꓲ ꓠꓬꓲ ꓙꓲ-ꓢꓴ ꓢꓲ ꓤ ꓐꓴ ꓠꓬ ꓕꓲ ꓠꓬꓲ ꓡꓰ ꓕꓲ ꓠꓬꓲ ꓟꓬꓽ ꓡ ꓐꓶꓽ ꓡ ꓡꓳ꓿ ꓝꓲ ꓓꓴ ꓕꓶꓽ 4 ꓕꓱ 32 ꓝꓲꓸ ꓗꓪ ꓐꓰ 35 ꓝꓲꓸ ꓗꓪ ꓛꓳꓽ ꓠꓬꓲ ꓠꓬ ꓙꓲ-ꓢꓴ ꓢꓲ ꓤ ꓐꓴ ꓠꓬ ꓕꓲ ꓠꓬꓲ ꓡꓰ ꓕꓲ ꓠꓬꓲ ꓟꓬꓽ ꓡ ꓐꓶꓽ ꓡ ꓢꓲ ꓠꓬꓲ ꓬꓲ ꓪꓽ ꓠꓬ ꓚꓲꓸ ꓛꓬ ꓔꓯ ꓐꓯˍ ꓟ ꓟꓽ ꓙꓳ ꓙꓳ ꓮꓽ ꓙꓵ ꓕꓲ ꓖ ꓗꓪ ꓬꓻ ꓜꓲꓼ ꓢꓲ ꓑꓯꓹ ꓡꓯꓽ ꓘꓳˍ ꓡꓳ꓿ ꓖꓳ ꓟ ꓑꓳꓸ ꓓꓴ ꓠꓲ ꓙꓲ-ꓢꓴ ꓢꓲ ꓤ ꓐꓴ ꓠꓯꓸꓼ ꓗꓪ ꓣꓱꓽ ꓟꓽ ꓡꓳꓹ ꓟ ꓣꓱꓽ ꓟꓽ ꓛꓵˍ ꓟ ꓐꓯˍ ꓟ ꓟꓽ ꓙꓳ꓿ ꓮꓽ ꓙꓵ ꓠꓬ ꓣꓱꓽ ꓟꓽ ꓡꓳꓼ ꓢꓴ ꓕꓲ ꓣꓳˍ ꓟꓲ ꓟꓽ ꓙꓳ ꓐꓰ ꓕꓱ ꓡꓱ ꓐꓯˍ ꓡꓳ꓿ ꓕꓱ ꓟ ꓠꓬ ꓢꓯꓸ ꓬꓲꓼ ꓡ ꓟ ꓢꓲ ꓒꓽ ꓬꓰ-ꓢꓴ ꓔꓯ ꓙꓰ ꓔꓬ ꓢꓴ ꓐꓴ ꓠꓯꓸꓼ ꓗꓪ ꓪꓺꓼ ꓡꓯꓽ ꓘꓳ ꓫꓱꓹ ꓡꓯꓽ ꓘꓳˍ ꓟ ꓥ ꓡꓳ꓿ ꓖꓳ ꓟ ꓡꓰ ꓐꓰ ꓕꓲ ꓡꓰ 1 ꓬꓳ-ꓦ 5 ꓕꓱ 1 ꓝꓲꓸ ꓗꓪ ꓐꓰ 6 ꓝꓲꓸ ꓗꓪ ꓛꓳꓽ ꓠꓬꓲ ꓠꓬ ꓬꓰ-ꓢꓴ ꓔꓯ ꓙꓲ-ꓢꓴ ꓥꓳ ꓐꓰ ꓙꓲ-ꓢꓴ ꓠꓽ ꓮꓽ ꓟ ꓟꓲ ꓪꓴ-ꓢ ꓡꓰ ꓦꓵꓻ ꓔ ꓢꓴ ꓥ ꓡꓳ꓿ ꓪꓴ-ꓢ ꓔꓯ ꓠꓲꓹ ꓠꓵ ꓢꓴ ꓮꓽ ꓟ ꓟꓲ ꓪꓴ-ꓢ ꓤ ꓠꓱ ꓔꓯ ꓠꓲꓹ ꓠꓵˍ ꓡꓳ꓿ ꓕꓲ ꓗꓪ ꓪꓴ-ꓢ ꓔꓯ ꓠꓲꓹ ꓠꓵˍ ꓢꓴ ꓠꓬ ꓪꓴ-ꓢ ꓤ ꓠꓱ ꓥ ꓡꓳ꓿ ꓖꓳ ꓡꓱ ꓢꓲ ꓠꓬꓲ ꓬꓲ ꓕꓵꓼ ꓪꓽ ꓔꓯ ꓛꓳˍ ꓟ ꓠꓬ ꓪꓴ-ꓢ ꓔꓯ ꓠꓲꓹ ꓠꓵˍ ꓟ ꓥ ꓡꓳ꓿ ꓬꓲ ꓠꓲꓹ ꓡꓶꓽ ꓔꓯ ꓛꓳˍ ꓟ ꓠꓬ ꓪꓴ-ꓢ ꓔꓯ ꓠꓲꓹ ꓠꓵˍ ꓟ ꓥ ꓡꓳ ꓐꓰ ꓕꓱ ꓡꓱ ꓐꓯˍ ꓡꓳ꓿ ꓖꓳ ꓡꓱ ꓠꓬꓲ ꓠꓬꓲꓸ ꓠꓬꓲ ꓣꓳ ꓪꓴ-ꓢ ꓕꓵꓼ ꓪꓽ ꓔꓯ ꓛꓳˍ ꓟ ꓠꓬ ꓪꓴ-ꓢ ꓠꓲꓹ ꓡꓶꓽ ꓔꓯ ꓛꓳˍ ꓟ ꓥ ꓢꓲ ꓪꓴ-ꓢ ꓔꓯ ꓠꓲꓹ ꓠꓵˍ ꓟ ꓥ ꓡꓳ꓿ ꓪꓴ-ꓢ ꓔꓯ ꓠꓲꓹ ꓠꓵˍ ꓢꓴ ꓠꓬ ꓪꓴ-ꓢ ꓤ ꓠꓱ ꓚꓲ ꓥ ꓡꓳ꓿ ꓕꓱ ꓡꓱ ꓪꓴ-ꓢ ꓤ ꓠꓱ ꓚꓲ ꓐꓴ ꓠꓯꓸꓼ ꓗꓪ ꓠꓬ ꓪꓽ ꓡꓯꓽ ꓘꓳ ꓫꓱꓹ ꓡꓯꓽ ꓘꓳˍ ꓟ ꓬꓸ ꓖꓶ ꓡꓯꓽ ꓘꓳˍ ꓟ ꓕꓲ ꓟ ꓗꓷ ꓡꓰ ꓠ ꓕꓲ ꓠꓲꓹ ꓕꓲ ꓪꓺꓼ ꓗꓷ ꓡꓰ ꓠ ꓮ ꓕꓯꓽ ꓥ ꓟꓲ ꓠꓲꓹ ꓟ ꓙꓳ ꓢꓲ ꓪꓽ ꓡꓯꓽ ꓘꓳ ꓫꓱꓹ ꓡꓯꓽ ꓘꓳˍ ꓟ ꓙꓳˍ ꓡꓳ꓿ ꓓ-ꓪꓴ ꓙꓲ-ꓢꓴ ꓢꓲ ꓤ ꓐꓴ ꓠꓬ ꓬꓲ ꓪꓽ ꓠꓯꓸꓼ ꓗꓪ ꓙꓳˍ ꓟ ꓖꓴꓽ ꓙꓴꓽ ꓠꓲꓹ ꓫꓵ ꓮꓽ ꓙꓵ ꓔꓯ ꓕꓲ ꓗ ꓗꓪ ꓬꓻ ꓜꓲꓼ ꓢꓲ ꓑꓯꓹ ꓡꓯꓽ ꓘꓳˍ ꓟ ꓐꓱ ꓡꓯꓽ ꓘꓳˍ ꓟ ꓡꓰ ꓐꓰ ꓕꓲ ꓡꓰ ꓕꓲ ꓟ ꓗꓷ ꓡꓰ ꓓꓴ ꓥꓳ꓿ ꓖꓳ ꓟ ꓡꓰ ꓐꓰ ꓕꓲ ꓡꓰ ꓕꓱ ꓡꓰ ꓕꓲ ꓠꓲꓹ ꓕꓲ ꓪꓺꓼ ꓠꓵ ꓠꓲꓹ ꓡꓰ ꓢꓯꓸ ꓔꓬ ꓟ ꓙꓲ-ꓢꓴ ꓢꓲ ꓤ ꓐꓴ ꓠꓬ ꓝꓮꓲ ꓢꓯꓸ ꓬꓲꓼ ꓡ ꓟ ꓬꓰ-ꓢꓴ ꓙꓲ-ꓢꓴ ꓠꓬ ꓬꓲ ꓪꓽ ꓔꓯ ꓕꓲ ꓞꓲꓼ ꓕꓲ ꓑ ꓢꓯꓼ ꓟꓬ ꓐꓯˍ ꓟ ꓢꓯꓸ ꓬꓲꓼ ꓡ ꓟ ꓣꓱꓽ ꓛꓰ ꓗꓷ ꓡ ꓓꓴ ꓥꓳ꓿ ꓢꓲ ꓒꓽ ꓠꓯꓸꓼ ꓗꓪ ꓡ ꓓꓴ ꓬꓰ ꓡꓯ ꓣꓳ ꓠꓬ ꓙꓲ-ꓢꓴ ꓢꓲ ꓤ ꓚꓵ ꓚꓵ ꓒꓬꓱꓼ ꓡ ꓓꓴ ꓥꓳ꓿ ꓢꓲ ꓒꓽ ꓬꓰ-ꓢꓴ ꓢꓯꓸ ꓬꓲꓼ ꓡ ꓟ ꓡꓰ ꓐꓰ ꓕꓲ ꓡꓰ ꓝꓮꓲ ꓢꓯꓸ ꓬꓲꓼ ꓡ ꓓꓴ ꓥꓳ꓿ ꓚꓱꓹ ꓙ ꓟ ꓣꓱꓽ ꓛꓰ ꓔꓯ ꓑꓯꓹ ꓟ ꓡ ꓓꓴ ꓥꓳ꓿